Don't hate him. ꓬꓲ ꓔꓯ ꓕꓽ ꓠꓲꓹ ꓜꓳ꓿ Don't hate him. ꓬꓲ ꓔꓯ ꓕꓽ ꓠꓲꓹ ꓜꓳ꓿ Don't say anything. ꓮꓸ ꓫꓵ ꓡꓰ ꓕꓽ ꓐꓯ꓿ Don't say anything. ꓮꓸ ꓫꓵ ꓡꓰ ꓕꓽ ꓐꓯ꓿ Don't lose your heart. ꓠꓴ ꓠꓲꓹ ꓟ ꓕꓽ ꓙꓬ꓿ Don't lose your heart. ꓠꓴ ꓠꓲꓹ ꓟ ꓕꓽ ꓙꓬ꓿ That is not true. ꓖꓳ ꓟ ꓠꓬ ꓟꓽ ꓔꓱꓹ ꓚꓵˍ ꓡꓳ꓿ That's not true ꓐꓯ ꓓꓴ ꓟ ꓥꓳ ꓠꓯ꓾ ꓖꓳ ꓟ ꓠꓬ ꓟꓽ ꓔꓱꓹ ꓚꓵˍ ꓡꓳ꓿ She wants to study. ꓬꓲ ꓕꓳ ꓶ ꓢꓳ ꓠꓲꓹ ꓫꓵˍ ꓡꓳ꓿ ꓜꓽ ꓟꓶ ꓜꓽ ꓥꓳ ꓠꓯ꓾ She wants to study. ꓬꓲ ꓕꓳ ꓶ ꓢꓳ ꓠꓲꓹ ꓫꓵˍ ꓡꓳ꓿ What happened to her? ꓬꓲ ꓔꓯ ꓮꓸ ꓫꓵ ꓗꓷ ꓪ꓿ What happened to her? ꓬꓲ ꓔꓯ ꓮꓸ ꓫꓵ ꓗꓷ ꓪ꓿ How many days in a week? ꓕꓲ ꓠꓽ ꓗꓪ ꓮ ꓟꓬ ꓠꓬꓲ ꓙꓳˍ ꓡ꓿ How many days in a week? ꓕꓲ ꓠꓽ ꓗꓪ ꓮ ꓟꓬ ꓠꓬꓲ ꓙꓳˍ ꓡ꓿ Do you know how to do? ꓮ ꓡꓲ ꓬꓰ ꓠꓹ ꓟ ꓠꓴ ꓢꓷꓸ ꓔ ꓡ꓿ Do you know how to do? ꓠꓴ ꓮ ꓡꓲ ꓬꓰ ꓠꓹ ꓟ ꓠꓴ ꓢꓷꓸ ꓔ ꓡ꓿ Guide him. ꓬꓲ ꓔꓯ ꓡꓳꓸ ꓙ ꓥ ꓠꓬꓲ ꓧꓳꓽ ꓙ ꓠꓬꓲ ꓙ ꓐꓯˍ ꓟ ꓥ ꓥꓳ ꓠꓯ꓾ guide him. ꓬꓲ ꓔꓯ ꓡꓳꓸ ꓙ ꓥ ꓠꓬꓲ ꓧꓳꓽ ꓙ꓿ There is no way. ꓖꓳ ꓗꓪ ꓙ ꓖꓴ ꓟꓽ ꓙꓳˍ ꓡꓳ꓿ There is no way. ꓖꓳ ꓗꓪ ꓙ ꓖꓴ ꓟꓽ ꓙꓳˍ ꓡꓳ꓿ Show me the way. ꓥꓪ ꓔꓯ ꓙ ꓖꓴ ꓟꓳꓸ ꓖꓶ ꓡꓯ꓾ ꓐꓯ ꓟꓸ ꓖꓶ ꓡꓯ꓿ ꓮ ꓠꓴ ꓪꓽ ꓩꓰ-ꓢꓲ-ꓐꓴ ꓗꓪ ꓙꓳ ꓛꓳꓽ ꓔꓬ ꓕꓽ ꓩꓳ-ꓡꓳ ꓟꓽ ꓬꓰ ꓢꓴ ꓟ ꓠꓽ ꓠꓲ ꓟꓬꓽ ꓠꓬꓲ ꓛꓳꓽ ꓠꓬꓹ ꓐꓷˍ ꓟ ꓥ꓿ ꓩꓳ-ꓡꓳ ꓬꓰ ꓢꓴ ꓟ ꓮꓽ ꓟꓯꓹ ꓟꓽ ꓛꓳꓽ꓿ ꓖꓳ ꓡꓱ ꓠꓬꓲ ꓠꓴ ꓪꓽ ꓩꓳ-ꓡꓳ ꓟꓽ ꓬꓰ ꓬꓰ ꓕꓱ ꓡꓱ ꓛꓳꓽ ꓖꓶ ꓔꓬ ꓐꓷ꓿ ꓖꓳ ꓡꓱ ꓠꓬꓲ ꓡꓯꓽ ꓫꓵ ꓔꓲ ꓬꓰ ꓖꓶ ꓡꓯ ꓐꓯ ꓓꓴ ꓟ ꓓꓰꓽ ꓩꓴ ꓡ ꓥꓳ꓿ ꓡꓯꓽ ꓫꓵ ꓟꓸ ꓖꓶ ꓩꓴ ꓡ ꓠꓲ꓿ ꓮꓽ ꓙꓵ ꓢꓲ ꓔꓯ ꓧꓪꓸ ꓧꓪ꓿ See you next video.